ꓠꓲꓹ ꓠꓹ ꓟ ꓬꓲꓼ ꓤ ꓠꓬꓲ ꓤ ꓐꓴ ꓮꓽ ꓛꓲ ꓢꓲ ꓧꓪ ꓧꓪ ꓠꓬꓲꓸ ꓠꓬꓲ ꓣꓳ ꓦ ꓢꓯꓼ ꓪ ꓟꓶ ꓠꓹ ꓟ ꓢꓲ ꓫꓬ ꓔꓳ ꓶ ꓢꓲ ꓠꓬ ꓡꓴꓽ ꓗꓹ ꓔꓳ ꓶ 18 ꓕꓱ 35 ꓝꓲ ꓗꓪ ꓐꓰ 43 ꓝꓲ ꓗꓪ ꓛꓲ ꓥ ꓡꓳ꓿ ꓙꓱ-ꓡꓲ-ꓘꓳ ꓡꓳ ꓒꓱ ꓗꓪ ꓠꓶꓽ ꓡ ꓕꓯ ꓟꓬ ꓔꓶꓸ ꓕꓲ ꓣꓳ ꓠꓬ ꓙ ꓖꓴ ꓘꓶꓽ ꓗꓪ ꓠꓬꓲ ꓠꓹ ꓢꓲ ꓜꓻ ꓓꓰꓽ ꓔꓬ ꓡꓳ꓿ ꓞꓳ ꓜꓴꓻ ꓗꓴꓸ ꓙꓲ ꓔꓬ ꓟ ꓔꓯ ꓬꓲ ꓑ ꓙꓽ ꓠꓬ ꓕꓱ ꓟ ꓮꓸ ꓫꓵ ꓥ ꓡ ꓐꓰ ꓠꓽ ꓠꓬ ꓡꓳ꓿ ꓬꓲ ꓪꓽ ꓡꓰ ꓠ-ꓢ-ꓡꓱ ꓢꓴ ꓬꓰ-ꓢꓴ ꓗꓴꓸ ꓙꓲ ꓔꓬ ꓡꓳ ꓐꓰ ꓗꓷ ꓗꓷ ꓠꓬ ꓬꓲ ꓘꓴ ꓔꓴ ꓡ ꓢꓲ ꓓ-ꓪꓴ ꓞꓲ ꓤ ꓡꓰ ꓤ ꓬꓰ-ꓢꓴ ꓥꓪ ꓔꓯ ꓫꓱ ꓤ ꓡꓰ ꓐꓯˍ ꓡꓳ꓿ ꓬꓲ ꓟꓲꓽ ꓕꓯ ꓢꓲ ꓗꓪ ꓙꓲ ꓔꓬ ꓢꓴ ꓡꓰ ꓖꓳ ꓡꓱ ꓟꓽ ꓘꓴ ꓠꓹ ꓟ ꓬꓲ ꓔꓯ ꓕꓼ ꓟꓲ ꓬꓲ ꓠꓬ ꓪꓽ ꓜꓲ ꓘꓴ ꓢꓲ ꓓ-ꓪꓴ ꓞꓲ ꓤ ꓡꓰ ꓤ ꓥꓪ ꓔꓯ ꓫꓱ ꓤ ꓡꓰ ꓐꓯˍ ꓡꓳ꓿ ꓖꓳ ꓕꓯ ꓬꓰ-ꓢꓴ ꓦꓲ ꓔꓲ ꓢꓲ ꓬꓲ ꓔꓯ ꓬꓲ ꓔꓬ ꓗꓪ ꓧꓳꓽ ꓡ ꓠꓹ ꓟ ꓕꓳ ꓪꓽ ꓖꓶˍ ꓡꓳ꓿ ꓬꓲ ꓛꓲ ꓡ ꓠꓬ ꓬꓲ ꓔꓯ ꓠꓴ ꓐꓱ ꓶ ꓥꓪ ꓔꓯ ꓮꓸ ꓫꓵ ꓬꓰ ꓖꓶ ꓝꓲ ꓠꓲꓹ ꓫꓸ ꓡ ꓐꓰ ꓠꓽ ꓠꓬ ꓡꓳ꓿ ꓬꓲ ꓡꓰ ꓢꓲ ꓒꓽꓳ ꓥꓪ ꓠꓬꓲ ꓟꓳꓻ ꓡ ꓠꓲꓹ ꓫꓸ ꓡꓳ ꓐꓰ ꓒꓳꓹ ꓖꓶˍ ꓡꓳ꓿ ꓬꓰ-ꓢꓴ ꓡꓰ ꓬꓲ ꓔꓯ ꓠꓴ ꓠꓬꓲ ꓟꓳꓻ ꓡ ꓝꓲ ꓠꓴ ꓙꓵꓻ ꓠꓲꓹ ꓡꓰ ꓠꓴ ꓔꓯ ꓓꓻ ꓡꓰ ꓝꓲ ꓐꓰ ꓖꓶˍ ꓡꓳ꓿ ꓖꓳ ꓡꓱ ꓠꓬ ꓞꓼ ꓐꓰ ꓬꓲ ꓠꓬꓲ ꓟꓳꓻ ꓡ ꓢꓲ ꓬꓰ-ꓢꓴ ꓔꓯ ꓛꓳ ꓙꓰ ꓢꓲ ꓠꓬꓲ ꓪꓴ-ꓢ ꓔꓯ ꓟꓬꓱ ꓓꓳꓽ ꓖꓶˍ ꓡꓳ꓿ ꓖꓳ ꓟ ꓔꓯ ꓞꓳ ꓜꓴꓻ ꓟꓳꓻ ꓖꓶ ꓠꓬ ꓬꓲ ꓪꓽ ꓟꓲ ꓪꓴ-ꓢ ꓔꓯ ꓫꓱꓽ ꓖꓶˍ ꓡꓳ꓿ ꓮ ꓟꓶ ꓖꓶ ꓟ ꓠꓬ ꓪꓴ-ꓢ ꓪꓴꓸ ꓓꓳ ꓫꓱ ꓓꓳ ꓗꓪ ꓐꓰ ꓥ ꓡꓳ꓿